ꓮ ꓡꓲ ꓥꓳ ꓬꓲ ꓠꓲ ꓠꓹ ꓟ ꓤ ꓤ ꓐꓰ ꓬꓲ ꓢꓯꓼ ꓕꓲ ꓧꓪ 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 ꓐꓰ ꓐꓯ ꓩꓴ ꓡ ꓥꓳ꓿ ꓥ ꓪ ꓣꓳ ꓠꓽ ꓠꓲ English Basic Speaking ꓕꓲ ꓟ ꓔꓯ ꓡꓯꓼ ꓫꓵ ꓢꓳ ꓣꓴ ꓔꓬ ꓟ ꓐꓰ ꓟꓲ ꓟꓲ ꓥ ꓟꓲ ꓣꓳ ꓡꓯꓼ ꓫꓵ ꓔꓯ ꓢꓳ ꓢꓴ ꓓꓴ ꓬꓲ ꓡꓯ ꓥꓳ ꓠꓯ꓿ ꓥ ꓪ ꓣꓳ ꓡꓲ ꓢꓴ ꓠꓽ ꓠꓲ ꓕꓲ ꓣꓳ ꓕꓲ ꓗ ꓕꓲ ꓟꓵ ꓗꓪ ꓟꓬ ꓕꓲ ꓔꓬ ꓟ ꓑꓶꓸ ꓓꓴ ꓫꓸ ꓕꓱ ꓚ ꓟ ꓐꓰ ꓕꓲ ꓫꓸ ꓕꓱ ꓢꓯꓼ ꓠꓽ ꓠꓲ ꓕꓲ ꓡꓰ ꓟꓬ ꓟ ꓪ ꓡꓯ ꓘꓪ ꓟ ꓟꓲ ꓙꓳ ꓐꓷ ꓥꓳ ꓠꓯ꓿ ꓖꓳ ꓡꓱ ꓠꓬꓲ ꓠꓴ ꓪꓽ ꓔꓯ ꓚ ꓟ ꓠꓹ ꓟ ꓙꓳ ꓟ ꓮꓽ ꓙꓵ ꓠꓬꓲ ꓠꓲ ꓗꓹ ꓟꓯꓸ ꓕꓲ ꓗꓪ ꓐꓳ ꓩꓴ ꓡꓯ ꓥꓳ ꓠꓯ꓿ ꓖꓳ ꓡꓱ ꓠꓬꓲ ꓪꓴꓸ ꓕꓲ ꓘꓶꓽ ꓣꓳ ꓢꓴ ꓓꓴ ꓠꓲ stay at home ꓦꓲ ꓘꓴ ꓗꓪ ꓔꓬ ꓐꓯˍ ꓟ ꓥ ꓪ ꓥꓳ ꓠꓯ꓿ ꓥ ꓠꓬꓲ ꓦꓲ ꓘꓴ ꓗꓪ ꓡꓰ ꓔꓬ ꓐꓯˍ ꓟ ꓥ ꓪ COVID-19 ꓕꓲ ꓕꓲ ꓟ ꓟ ꓠꓻ ꓫꓵ ꓑꓶꓸ ꓓꓴ ꓙꓳ ꓠꓽ ꓠꓲ ꓣꓳ stay at home ꓕꓲ ꓕꓲ ꓟ ꓟ ꓘꓶꓻ ꓢꓶ ꓓ ꓥꓳ ꓠꓯ꓿ ꓖꓳ ꓡꓱ ꓠꓬꓲ stay at home ꓐꓯ ꓓꓯ ꓦꓲ ꓘꓴ ꓗꓪ ꓔꓬ ꓥ ꓠꓬꓲ ꓦꓲ ꓘꓴ ꓗꓪ ꓡꓰ ꓔꓬ ꓐꓯˍ ꓟ ꓥ ꓪ ꓥꓳ ꓠꓯ꓿ Don't go out ꓬꓲ ꓐꓽ ꓗꓪ ꓕꓽ ꓓꓳ ꓥ ꓠꓬꓲ ꓬꓲ ꓐꓽ ꓗꓪ ꓕꓽ ꓙꓰ ꓐꓯˍ ꓟ ꓥ ꓪ ꓥꓳ ꓠꓯ꓿ Don't go out ꓬꓲ ꓐꓽ ꓗꓪ ꓕꓽ ꓙꓰ ꓥ ꓠꓬꓲ ꓬꓲ ꓐꓽ ꓗꓪ ꓕꓽ ꓓꓳ ꓐꓯˍ ꓟ ꓥ ꓪ꓿ Keep distancing ꓶꓼ ꓤ ꓦ ꓞꓹ ꓔꓬ ꓝꓲ ꓐꓯˍ ꓟ ꓥ ꓪ ꓥꓳ ꓠꓯ꓿ Keep distancing ꓶꓼ ꓤ ꓦ ꓞꓹ ꓔꓬ ꓝꓲ ꓥ ꓠꓬꓲ ꓶꓼ ꓤ ꓦ ꓞꓹ ꓝꓲ ꓐꓯˍ ꓟ ꓥ ꓪ꓿ ꓝꓮꓲ ꓕꓲ ꓟꓽ ꓟꓽ ꓞꓲ be alone ꓕꓲ ꓟ ꓔꓱꓹꓼ ꓔꓬ ꓥ ꓠꓬꓲ ꓕꓲ ꓣꓳ ꓔꓱꓹꓼ ꓔꓬ ꓐꓯˍ ꓟ ꓥ ꓪ ꓥꓳ ꓠꓯ꓿ Be alone ꓕꓲ ꓣꓳ ꓔꓱꓹꓼ ꓔꓬ꓿ ꓝꓮꓲ ꓕꓲ ꓟꓽ ꓟꓽ ꓞꓲ be careful ꓜꓽ ꓟꓴ ꓐꓯˍ ꓟ ꓥ ꓪ ꓥꓳ ꓠꓯ꓿ ꓥ ꓠꓬꓲ ꓬꓰ ꓟꓴ ꓐꓯˍ ꓟ be careful ꓜꓽ ꓟꓴ ꓥ ꓠꓬꓲ ꓬꓰ ꓟꓴ ꓐꓯˍ ꓟ ꓥ ꓪ꓿ ꓝꓮꓲ ꓕꓲ ꓟꓽ ꓟꓽ ꓞꓲ ꓣꓳ ꓢꓴ ꓓꓴ ꓠꓲ talk to me ꓥꓪ ꓔꓯ ꓫꓸ ꓕꓱ ꓐꓯˍ ꓟ ꓥ ꓪ ꓥꓳ ꓠꓯ꓿ Talk to me ꓥꓪ ꓔꓯ ꓫꓸ ꓕꓱ ꓥ ꓠꓬꓲ ꓥꓪ ꓔꓯ ꓕꓱ ꓐꓯˍ ꓟ ꓥ ꓪ꓿ Write it down ꓖꓳ ꓟ ꓐꓳ ꓔ ꓐꓯˍ ꓟ ꓥ ꓪ ꓥꓳ ꓠꓯ꓿ Write it down ꓖꓳ ꓟ ꓐꓳ ꓔ꓿ ꓝꓮꓲ ꓕꓲ ꓟꓽ ꓟꓽ ꓞꓲ tell me the truth ꓥꓪ ꓔꓯ ꓔꓱꓹ ꓚꓵˍ ꓟ ꓟꓸ ꓖꓶ ꓡꓯ ꓐꓯˍ ꓟ ꓥ ꓪ ꓥꓳ ꓠꓯ꓿ Tell me the truth ꓥꓪ ꓔꓯ ꓔꓱꓹ ꓚꓵˍ ꓟ ꓟꓸ ꓖꓶ ꓡꓯ꓿ Do it now ꓖꓳ ꓟ ꓕꓲ ꓑ ꓬꓲꓼ ꓐꓯˍ ꓟ ꓥ ꓪ ꓥꓳ ꓠꓯ꓿ Do it now ꓕꓲ ꓟ ꓥ ꓠꓬꓲ ꓖꓳ ꓟ ꓕꓲ ꓑ ꓬꓲꓼ ꓐꓯˍ ꓟ ꓥ ꓪ ꓥꓳ ꓠꓯ꓿ ꓝꓮꓲ ꓕꓲ ꓟꓽ ꓟꓽ ꓞꓲ ꓣꓳ ꓢꓴ ꓓꓴ ꓠꓲ I need water ꓥꓪ ꓮꓸ ꓙꓵ ꓣꓱꓽ ꓬꓯꓼ ꓡꓳ ꓐꓯˍ ꓟ ꓥ ꓪ ꓥꓳ ꓠꓯ꓿ ꓥ ꓠꓬꓲ ꓥꓪ ꓣꓱꓽ ꓙꓰ ꓣꓱꓽ ꓬꓯꓼ ꓡꓳ ꓐꓯˍ ꓟ ꓥ ꓪ꓿ I need water ꓥꓪ ꓠꓬꓲ ꓮꓸ ꓙꓵ ꓣꓱꓽ ꓬꓯꓼ ꓡꓳ꓿ We need water ꓥꓪ ꓠꓴꓽ ꓠꓬꓲ ꓮꓸ ꓙꓵ ꓣꓱꓽ ꓬꓯꓼ ꓡꓳ꓿ ꓥ ꓠꓬꓲ ꓣꓱꓽ ꓙꓰ ꓥ ꓟꓲ ꓐꓯˍ ꓥꓳ ꓠꓯ꓿ ꓮ ꓡꓲ ꓟ ꓜꓴꓽ ꓚ ꓮ ꓡꓲ ꓟ ꓪꓴꓸ ꓡꓰ ꓣꓱꓽ ꓜꓴꓽ ꓓꓴ ꓬꓲ ꓡꓯ꓿ We need water ꓥꓪ ꓠꓴꓽ ꓠꓬꓲ ꓮꓸ ꓙꓵ ꓣꓱꓽ ꓬꓯꓼ ꓡꓳ꓿ ꓝꓮꓲ ꓕꓲ ꓟꓽ ꓟꓽ ꓞꓲ he needs water ꓬꓲ ꓮꓸ ꓙꓵ ꓣꓱꓽ ꓬꓯꓼ ꓡꓳ ꓐꓯˍ ꓟ ꓥ ꓪ ꓥꓳ ꓠꓯ꓿ He needs water ꓬꓲ ꓮꓸ ꓙꓵ ꓣꓱꓽ ꓬꓯꓼ ꓡꓳ꓿ ꓮ ꓟꓶ ꓣꓳ ꓢꓴ ꓓꓴ ꓠꓲ she needs water ꓜꓽ ꓟꓶ ꓜꓽ ꓥ ꓪ ꓥꓳ ꓟ ꓠꓲ she needs water ꓟꓶ ꓬꓲ ꓠꓽ ꓠꓲ ꓮꓸ ꓙꓵ ꓣꓱꓽ ꓬꓯꓼ ꓥ ꓬꓲ ꓙꓰ ꓣꓱꓽ ꓬꓯꓼ ꓡꓳ ꓐꓯˍ ꓟ ꓥ ꓪ꓿ ꓝꓮꓲ ꓕꓲ ꓟꓽ ꓟꓽ ꓞꓲ ꓣꓳ ꓢꓴ ꓓꓴ ꓠꓲ drink water ꓬꓲ ꓙꓰ ꓓꓳ ꓐꓯˍ ꓟ ꓥ ꓪ ꓥꓳ ꓠꓯ꓿ Drink water ꓬꓲ ꓙꓰ ꓓꓳ꓿ Drink some water ꓥꓳ ꓠꓯ꓾ ꓬꓲꓻ ꓙꓬ ꓮ ꓔꓯ ꓓꓳ ꓐꓯˍ ꓟ ꓥ ꓥꓳ ꓠꓯ꓾ ꓥ ꓠꓬꓲ ꓮ ꓙꓬ ꓮ ꓔꓯ ꓓꓳ ꓐꓯˍ ꓟ꓾ drink some water꓾ ꓬꓲꓻ ꓙꓬ ꓮ ꓔꓯ ꓓꓳ꓿ ꓝꓮꓲ ꓕꓲ ꓟꓯꓸ ꓟꓲ ꓞꓳ ꓣꓳ ꓢꓴ ꓓꓳ ꓠꓲ I need some water꓾ ꓥꓪ ꓬꓲꓻ ꓙꓬ ꓮ ꓔꓯ ꓣꓱꓽ ꓬꓯꓼ ꓡꓳ ꓐꓯˍ ꓟ ꓥ ꓥꓳ ꓠꓯ꓾ I need some water꓾ ꓥꓪ ꓬꓲꓻ ꓙꓬ ꓮ ꓔꓯ ꓣꓱꓽ ꓬꓯꓼ ꓡꓳ꓿ ꓥ ꓠꓬꓲ ꓕꓲ ꓟꓯꓸ ꓟꓲ ꓞꓳ ꓣꓳ ꓢꓴ ꓓꓳ ꓠꓽ ꓠꓲ there's no water꓾ ꓖꓳ ꓗꓪ ꓬꓲꓻ ꓙꓬ ꓟꓽ ꓙꓳˍ ꓡꓳ꓿ ꓥ ꓠꓬꓲ ꓖꓳ ꓗꓪ ꓮ ꓙꓬ ꓟꓽ ꓙꓳˍ ꓡꓳ ꓐꓯˍ ꓟ ꓥ ꓪ꓿ There's no water꓾ ꓖꓳ ꓗꓪ ꓮ ꓙꓬ ꓟꓽ ꓙꓳˍ ꓡꓳ꓿ ꓮ ꓟꓶ ꓣꓳ ꓢꓴ ꓓꓳ ꓠꓲ there's no hot water꓾ ꓖꓳ ꓗꓪ ꓣꓱꓽ ꓞꓹ ꓟꓽ ꓙꓳˍ ꓡꓳ ꓐꓯˍ ꓟ ꓥ ꓥꓳ ꓠꓯ꓾ there is no hot water꓿ ꓮ ꓟꓶ ꓣꓳ ꓢꓴ ꓓꓳ ꓠꓲ they need some water꓾ ꓬꓲ ꓪꓽ ꓬꓲꓻ ꓙꓬ ꓔꓯ ꓣꓱꓽ ꓬꓯꓼ ꓡꓳ ꓐꓯˍ ꓟ ꓥ ꓥꓳ ꓠꓯ꓾ they need some water꓾ ꓬꓲ ꓪꓽ ꓬꓲꓻ ꓙꓬ ꓔꓯ ꓣꓱꓽ ꓬꓯꓼ ꓡꓳ꓿ ꓮ ꓟꓶ ꓬꓲ ꓟꓶ ꓕꓲ ꓘꓶꓽ ꓣꓳ ꓢꓴ ꓓꓳ ꓠꓲ we have water꓾ ꓣꓳ ꓔꓯ ꓮ ꓙꓬ ꓙꓳˍ ꓡꓳ ꓐꓯˍ ꓟ ꓥ ꓥꓳ ꓠꓯ꓾ ꓥ ꓠꓬꓲ ꓥꓪ ꓠꓴꓽ ꓔꓯ ꓮ ꓙꓬ ꓙꓳˍ ꓡꓳ ꓐꓯˍ ꓟ ꓥ ꓪ꓿ We have water꓿ ꓥ ꓪ ꓥꓳ ꓠꓯ ꓣꓳ ꓡꓯꓼ ꓫꓵ ꓢꓴ ꓔꓬ ꓟ ꓡꓰ ꓐꓬ ꓟꓶ ꓡꓯꓼ ꓫꓵ ꓥ ꓟꓲ ꓡꓰ ꓟꓽ ꓚ ꓩꓴ ꓡ ꓥꓳ ꓥꓳ ꓠꓯ꓾ ꓠꓴ ꓐꓱ ꓙꓲ ꓖꓴ ꓙꓳˍ ꓠꓬ ꓛꓳ ꓒꓯꓹ ꓔꓯ ꓐꓱ ꓖꓶˍ ꓟ ꓟꓲ ꓙꓳ ꓝꓲ꓿ ꓮꓽ ꓙꓵ ꓢꓲ ꓔꓯ ꓧꓪ ꓧꓪ꓿ See you next video.